ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓲ ꓔꓯ ꓧꓪꓸ ꓧꓪ ꓠꓬꓲꓸ ꓠꓬꓲ 2029 ꓠꓬꓲ 2026 ꓘꓳꓼ ꓠꓽ ꓡꓲ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓪꓴ-ꓢ ꓶꓼ ꓓꓳ ꓫꓱꓹ ꓓꓳ ꓙꓵꓻ ꓠꓲꓹ ꓚꓱꓹ ꓒꓶꓻˍ ꓟ ꓐꓰ ꓠ ꓠꓬꓲˍ ꓟ ꓔꓯ ꓒꓳꓹ ꓟꓸ ꓖꓶˍ ꓟ ꓚꓱꓹ ꓟꓴꓽ ꓖꓪ ꓡꓯꓼ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓔꓲ ꓒ ꓓꓳ-ꓟ-ꓠꓲ ꓖꓴ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳ ꓓꓴ ꓬꓲ ꓡꓯ꓿ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓠꓬ ꓢꓲ ꓒꓽ ꓬꓰ-ꓢꓴ ꓐꓯ ꓘꓶ ꓠꓬ ꓠꓯ ꓞꓲꓹ ꓟ ꓣꓳ ꓤꓶꓻ ꓔꓯ ꓠꓬꓲ ꓟꓳꓻ ꓓꓴ ꓣꓳ ꓤꓶꓻ ꓙ ꓖꓴ ꓗꓪ ꓟꓳꓸ ꓖꓶˍ ꓟ ꓟꓬ ꓡꓴ ꓥ ꓡꓳ ꓐꓰ ꓐꓯ ꓟ ꓟꓸ ꓟꓲ ꓝꓲ ꓗꓪ ꓐꓰ ꓣꓳ ꓦ ꓫꓬ ꓪꓽ ꓜꓲ ꓓꓴ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓘꓳ ꓕꓳ 4 ꓕꓱ 21 ꓝꓲ ꓗꓪ ꓐꓰ 25 ꓝꓲ ꓗꓪ ꓞꓲ ꓥꓳ꓿ ꓟꓸ ꓟꓲ ꓝꓲ ꓗꓪ ꓠꓬ ꓟꓬ ꓡꓴ ꓔꓯ ꓠꓬ ꓡꓳ ꓠꓯꓸ ꓘꓪ ꓥ ꓠꓬ ꓗ ꓞꓼ ꓠꓯꓸ ꓘꓪ ꓜꓳꓽ ꓟ ꓠꓯꓸ ꓘꓪ ꓗꓷ ꓔ ꓔꓴ ꓥ ꓡ꓿ ꓕꓱ ꓡꓱ ꓟꓽ ꓥ꓿ ꓟꓬ ꓡꓴ ꓔꓯ ꓠꓬ ꓟꓬ ꓡꓴ ꓕꓲ ꓗꓪ ꓥ ꓠꓬ ꓟꓬ ꓡꓴ ꓓꓻ ꓗꓪ ꓟꓬ ꓔ ꓓꓴ ꓥ ꓡꓳ ꓐꓰ ꓣꓳ ꓑ ꓙꓽ ꓪ ꓡꓳ꓿ ꓠꓲꓹ ꓠꓵ ꓟ ꓬꓲꓼ ꓠꓬꓲ ꓤ ꓐꓴ꓾ ꓬꓴ-ꓓ ꓡ ꓞꓳ ꓦꓲ ꓗꓪ ꓠꓬ ꓬꓲ ꓪꓽ ꓟꓬ ꓡꓴ ꓟꓬ ꓡꓴ꓾ ꓟꓬ ꓡꓴ ꓔꓯ ꓠꓬ ꓗ ꓞꓼ ꓠꓯꓸ ꓗꓪ ꓥ ꓠꓬ ꓡꓳ ꓠꓯꓸ ꓘꓪ ꓕꓱ ꓡꓱ ꓐꓰ ꓪꓽ ꓝꓸ ꓠꓯꓸ ꓗꓪ ꓥ ꓠꓬ ꓕꓱ ꓡꓱ ꓐꓰ ꓜꓴꓽ ꓟ ꓠꓯꓸ ꓗꓪ ꓗꓷ ꓡ ꓓꓴ ꓟꓽ ꓥ꓿ ꓬꓲ ꓪꓽ ꓠꓬ ꓟꓬ ꓡꓴ ꓔꓯ ꓮ ꓡꓲ ꓗꓪ ꓗꓶꓸ ꓔ ꓡ ꓐꓯ ꓠꓬ ꓕꓲ ꓦꓲ ꓡꓱꓸꓼ ꓗꓪ ꓟꓳꓻ ꓓꓻˍ ꓟ ꓟꓬ ꓡꓴ ꓕꓲ ꓗꓪ ꓗꓶꓸ ꓔ ꓟ ꓥ ꓡꓳ꓿ ꓟꓬ ꓡꓴ ꓕꓲ ꓮꓽ ꓟꓳꓸ ꓟꓳꓻ ꓗꓪ ꓗꓶꓸ ꓔ ꓕꓯ ꓠꓬ ꓟꓬ ꓡꓴ ꓖꓳ ꓟ ꓗꓪ ꓐꓰ ꓠꓬꓲ ꓟꓳꓻ ꓓꓴ ꓠꓬ ꓕꓲ ꓦꓲ ꓡꓱꓸꓼ ꓡꓲ ꓔꓬ ꓟ ꓥꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓟꓬ ꓡꓴ ꓠꓬ ꓮꓸ ꓫꓵ ꓔꓯ ꓐꓯ ꓔꓬ ꓡ ꓐꓯ ꓠꓬ ꓢꓲ ꓒꓽ ꓬꓰ-ꓢꓴ ꓐꓯ ꓘꓶ ꓔꓯ ꓐꓯ ꓔꓬ ꓟ ꓥ ꓡꓳ꓿ ꓢꓲ ꓒꓽ ꓬꓰ-ꓢꓴ ꓐꓯ ꓘꓶ ꓠꓬ ꓣꓳ ꓤꓶꓻ ꓔꓯ ꓠꓬꓲ ꓟꓳꓻ ꓓꓴ ꓣꓳ ꓙ ꓫꓱꓽ ꓔꓬ ꓟ ꓗꓪ ꓠꓯ ꓞꓲꓹ ꓟ ꓗꓪ ꓪꓴ-ꓢ ꓠꓬ ꓣꓳ ꓐꓱ ꓶ ꓟꓬ ꓡꓴ ꓥ ꓡꓳ꓿ ꓠꓬꓲ ꓟꓳꓻ ꓓꓴ ꓥ ꓡꓳ꓿ ꓕꓱ ꓟ ꓑꓶꓸ ꓓꓴ ꓣꓳ ꓠꓬ ꓮ ꓡꓲ ꓐꓰ ꓞꓳ ꓫꓱꓽ ꓠ ꓗꓹ ꓡ ꓠꓯ ꓞꓲꓹ ꓟ ꓟꓲ ꓠꓯ ꓙ ꓖꓴ ꓗꓪ ꓟꓴꓽ ꓗꓪ ꓗꓴꓷꓼ ꓗꓪ ꓕꓱ ꓡꓱ ꓐꓰ ꓣꓳ ꓙꓰ ꓔꓬ ꓕꓯ ꓓꓴ ꓓꓳ ꓔꓬ ꓕꓯ ꓠꓬ ꓠꓯ ꓞꓲꓹ ꓟ ꓗꓪ ꓞꓲ ꓬꓰ ꓕꓯ ꓣꓳ ꓮ ꓡꓲ ꓐꓰ ꓫꓱꓽ ꓠ ꓗꓹ ꓡ ꓐꓯ ꓠꓬ ꓢꓲ ꓒꓽ ꓬꓰ-ꓢꓴ ꓐꓯ ꓘꓶ ꓥ ꓟ ꓠꓬꓲ ꓟꓳꓻ ꓓꓴ ꓗꓪ ꓐꓰ ꓣꓳ ꓙ ꓫꓱꓽ ꓠꓹ ꓟ ꓥꓳ꓿ ꓐꓯ ꓠꓲꓹ ꓫꓵˍ ꓟ ꓠꓬ ꓢꓲ ꓒꓽ ꓬꓰ-ꓢꓴ ꓐꓯ ꓘꓶ ꓗꓪ ꓐꓰ ꓣꓳ ꓫꓱꓽ ꓗꓴꓷꓼ ꓠꓹ ꓟ ꓥꓳ꓿ ꓕꓱ ꓟ ꓕꓲ ꓡꓬꓸ ꓥꓳ꓿ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓥ ꓟꓲ ꓣꓳ ꓐꓯ ꓘꓶ ꓣꓳ ꓙꓵꓻ ꓠꓲꓹ ꓠꓬ ꓢꓴ ꓐꓱ ꓶ ꓟꓬ ꓡꓴ ꓠꓬꓲ ꓟꓳꓻ ꓓꓴ ꓒꓬꓱꓼ ꓡ ꓝꓲ꓿ ꓕꓲ ꓟ ꓑꓳꓸ ꓓꓴ ꓠꓬꓲꓸ ꓠꓬꓲ ꓣꓳ ꓤꓶꓻ ꓠꓯꓸꓼ ꓗꓪ ꓓꓵꓽ ꓙꓽ ꓠꓬꓲ ꓡꓯ꓿ ꓣꓳ ꓐꓯ ꓔꓬ ꓟ ꓣꓳ ꓟꓷꓽ ꓠꓷꓹ ꓗꓪ ꓐꓰ ꓢꓸ ꓕꓱ ꓘꓶꓽ ꓠꓬ ꓣꓳ ꓒ ꓕꓲ ꓣꓳ ꓚꓳ ꓡꓳ ꓗꓪ ꓣꓳ ꓠꓶꓽ ꓞꓳꓽ ꓔꓯ ꓠꓬꓲ ꓟꓳꓻ ꓓꓴ ꓣꓳ ꓖꓶ ꓔꓬ ꓟ ꓟꓬ ꓡꓴ ꓒꓬꓱꓼ ꓡ ꓡ꓿ ꓣꓳ ꓐꓯ ꓘꓶꓽ ꓠꓬ ꓢꓲ ꓒꓽ ꓬꓰ-ꓢꓴ ꓐꓯ ꓘꓶꓽ ꓡꓰ ꓐꓰ ꓢꓴ ꓐꓱ ꓶ ꓢꓴ ꓤꓶꓻ ꓔꓯ ꓠꓬꓲ ꓟꓳꓻ ꓓꓴ ꓣꓳ ꓖꓶ ꓐ ꓡ ꓟ ꓙ ꓖꓴ ꓫ ꓔꓱꓹ ꓖꓶ ꓐ ꓡ ꓟ ꓢꓸ ꓕꓱ ꓘꓶꓽ ꓒꓬꓱꓼ ꓡ ꓡ꓿ ꓢꓸ ꓕꓱ ꓘꓶꓽ ꓡꓰ ꓟꓽ ꓞꓲ ꓕꓲ ꓠꓬꓲ ꓡꓰ ꓕꓲ ꓠꓬꓲ ꓣꓳ ꓣꓱꓽ ꓬꓯꓼ ꓟ ꓗꓪ ꓐꓰ ꓢꓴ ꓔꓯ ꓣꓳ ꓔꓱꓹ ꓚꓵˍ ꓟ ꓙ ꓖꓴ ꓔꓯ ꓟꓳꓸ ꓖꓶ ꓐ ꓡ ꓔꓬ ꓡ꓿ ꓢꓲ ꓒꓽ ꓬꓰ-ꓢꓴ ꓠꓬ ꓬꓲ ꓥ ꓟꓲ ꓣꓳ ꓙ ꓖꓴ ꓕꓲ ꓡꓰ ꓣꓳ ꓥ ꓟꓲ ꓠꓱꓸ ꓐꓯ ꓢꓴ ꓐꓱ ꓶ ꓙ ꓖꓴ ꓟꓬ ꓡꓴ ꓡꓰ ꓐꓰ ꓟꓬ ꓐ ꓡ ꓟ ꓙꓱꓽ ꓠꓲꓹ ꓜꓳꓽˍ ꓟ ꓪꓴ-ꓢ ꓐꓱ ꓶ ꓜꓲꓽ ꓟꓳꓽ ꓣꓱꓽ ꓖꓶ ꓐ ꓡ ꓟ ꓪꓴ-ꓢ ꓐꓱ ꓶ ꓫꓸ ꓔꓬ ꓟ ꓪꓴ-ꓢ ꓐꓱ ꓶ ꓜꓽ ꓫꓱꓽ ꓔꓬ ꓟ ꓗꓪ ꓐꓰ ꓠꓱꓸ ꓐꓯ ꓢꓴ ꓔꓯ ꓟꓬ ꓡꓴ ꓟꓬ ꓖꓶ ꓠꓹ ꓟ ꓥꓳ꓿ ꓢꓲ ꓒꓽ ꓬꓰ-ꓢꓴ ꓠꓬ ꓣꓳ ꓔꓯ ꓕꓱ ꓡꓱ ꓐꓰ ꓤꓶꓽ ꓖꓶ ꓔꓲ ꓠꓹ ꓟ ꓥꓳ꓿ ꓕꓱ ꓟ ꓑꓶꓸ ꓓꓴ ꓣꓳ ꓮꓽ ꓙꓵ ꓟꓬ ꓡꓴ ꓔꓯ ꓠꓬ ꓣꓳ ꓚꓲ ꓛꓬ ꓐꓱ ꓶ ꓡꓰ ꓕꓯ ꓬꓰ ꓠꓱꓸ ꓐꓯ ꓢꓴ ꓔꓯ ꓣꓳ ꓠꓬꓲ ꓟꓳꓻ ꓓꓴ ꓣꓳ ꓖꓶ ꓐ ꓡ ꓘꓴ ꓝꓲ꓿ ꓕꓱ ꓕꓲ ꓑ ꓗꓪ ꓠꓬ ꓔꓲ ꓒ ꓙꓳ-ꓢꓯꓼ ꓛꓪ ꓔ ꓡꓰ ꓚ ꓟꓸ ꓖꓶ ꓡ ꓟ ꓙꓵꓻ ꓠꓲꓹ ꓚꓱꓹ ꓒꓶꓻ ꓟ ꓚꓱꓹ ꓔꓯ ꓠꓽ ꓡꓳ ꓓꓴ ꓬꓲ ꓡꓯ꓿ ꓪꓴ-ꓢ ꓠꓬ ꓠꓱ ꓠꓲꓹ ꓥ ꓐꓯ ꓥ ꓟꓲ ꓮꓸ ꓫꓵ ꓑꓶꓸ ꓓꓴ ꓟꓲ ꓠꓯ ꓕꓱ ꓟ ꓗꓪ ꓠꓬ ꓢꓸ ꓙꓵ ꓟꓶꓽ ꓙꓰ ꓓꓴ ꓠꓲꓹ ꓢꓸ ꓟꓬ ꓢꓸ ꓓꓴ ꓫꓬꓼ ꓐꓽ ꓪꓳꓼ ꓧꓶ ꓓꓴ ꓙꓳ ꓔꓬ ꓡ ꓐꓯ ꓟ ꓔꓯ ꓣꓳ ꓠ ꓠꓹ ꓓꓴ ꓬꓲ ꓡꓯ꓿ ꓪꓴ-ꓢ ꓠꓬ ꓮꓽ ꓠꓱ ꓞꓳ ꓤ ꓔꓯ ꓚꓰꓼ ꓕꓯ ꓠꓬ ꓞꓳ ꓤ ꓢꓸ ꓙꓵ ꓠꓹ ꓟ ꓐꓱ ꓶ ꓬꓲ ꓔꓶ ꓙꓱꓼ ꓗꓷ ꓢꓲ ꓠꓬꓲ ꓮꓸ ꓫꓵˍ ꓟꓲ ꓚꓰꓼ ꓔ ꓫꓵꓽ ꓟꓽ ꓙꓳ꓿ ꓮꓽ ꓙꓵ ꓡꓱꓸ ꓠꓬ ꓜꓲꓻ ꓡꓳ ꓐꓯ ꓢꓲ ꓠꓬꓲ ꓠꓬ ꓚꓰꓼ ꓔ ꓡꓳ꓿ ꓮꓽ ꓠꓱ ꓟꓵꓽ ꓚꓰꓼ ꓟꓲ ꓚꓰꓼ ꓕꓯ ꓟꓲ ꓠꓯ ꓕꓱ ꓟ ꓗꓪ ꓠꓬ ꓮꓸ ꓓꓲꓽ ꓗ ꓞꓲꓼ ꓡꓳ꓿ ꓮ ꓓꓯꓼ ꓪꓰ ꓲ ꓪꓽ ꓠꓬ ꓪꓴ-ꓢ ꓔꓯ ꓠ ꓡꓳꓸ ꓢꓲ ꓠꓬꓲ ꓞꓳ ꓙꓳ ꓔꓬ ꓕꓯ ꓮꓸ ꓓꓲꓽ ꓗ ꓞꓲꓼ ꓟ ꓬꓲ ꓔꓶꓸ ꓕꓲ ꓔꓶꓸ ꓕꓱ ꓡꓱ ꓐꓰ ꓗꓳꓸ ꓡ ꓡꓳ꓿ ꓖꓳ ꓡꓱ ꓐꓯ ꓥ ꓟꓲ ꓮꓸ ꓓꓯꓼ ꓪꓰ ꓲ ꓪꓽ ꓠꓬ ꓪꓴ-ꓢ ꓐꓯ ꓘꓶ ꓟꓽ ꓠ ꓠꓹ ꓗꓷ ꓗꓸ ꓠꓯꓸ ꓝꓴꓲ ꓐꓯ ꓟ ꓠꓬ ꓟꓲ ꓠꓯ ꓕꓲ ꓟ ꓘꓴꓽ ꓠꓯꓸ ꓗꓴꓽ ꓗꓪ ꓓꓵꓽ ꓡ ꓡꓳ꓿ ꓞꓳ ꓤ ꓠꓬ ꓪꓴ-ꓢ ꓔꓯ ꓒꓳꓹ ꓔꓳꓹ ꓠꓲꓹ ꓫꓵˍ ꓡꓳ꓿ ꓞꓳ ꓤ ꓠꓬ ꓪꓴ-ꓢ ꓐꓰ ꓪꓽ ꓠꓲꓹ ꓫꓵˍ ꓡꓳ꓿ ꓬꓲ ꓫꓱ ꓫꓱ ꓡꓰ ꓐꓰ ꓗꓷ ꓡꓰ ꓠꓲꓹ ꓫꓵˍ ꓡꓳ꓿ ꓕꓱ ꓟ ꓡꓰ ꓟꓽ ꓞꓲ ꓞꓳ ꓤ ꓠꓬ ꓪꓴ-ꓢ ꓔꓯ ꓒꓳꓹ ꓔꓳꓹ ꓠꓹ ꓟ ꓐꓱ ꓶ ꓟꓵꓽ ꓔꓳꓹ ꓤꓲ ꓫꓬꓻ ꓔꓳ ꓡ ꓡꓳ꓿ ꓟꓴꓽ ꓗꓪ ꓗꓪ ꓞꓲ ꓙꓬ ꓗꓪ ꓞꓲ ꓒꓬꓱꓼ ꓡ ꓠꓹ ꓟ ꓐꓱ ꓶ ꓟꓵꓽ ꓔꓳꓹ ꓤꓲ ꓔꓯ ꓬꓲ ꓪꓽ ꓫꓬꓻ ꓡꓳ꓿ ꓪꓴ-ꓢ ꓔꓯ ꓒꓳꓹ ꓔꓳꓹ ꓡꓳ꓿ ꓖꓳ ꓡꓱ ꓐꓰ ꓞꓳ ꓤ ꓠꓬ ꓝꓴꓲ ꓬꓰˍ ꓟ ꓑꓶꓸ ꓓꓴ ꓟꓲ ꓠꓯ ꓕꓲ ꓟ ꓘꓴꓽ ꓠꓯꓸ ꓘꓴꓽ ꓗꓪ ꓠꓬ ꓢꓸ ꓙꓵ ꓟꓶꓽ ꓙꓵ ꓓꓴ ꓕꓱ ꓡꓱ ꓐꓰ ꓔꓳꓹ ꓜꓳꓽ ꓡ ꓟ ꓥ ꓡꓳ꓿ ꓕꓱ ꓟ ꓠꓬ ꓪꓴ-ꓢ ꓠꓲꓹ ꓡꓶꓽ ꓜꓳꓽˍ ꓟ ꓑꓶꓸ ꓓꓴ ꓟꓽ ꓥ꓿ ꓬꓲ ꓠꓬ ꓣꓳ ꓔꓯ ꓫꓱꓸ ꓤˍ ꓡꓳ꓾ ꓬꓲ ꓠꓬ ꓣꓳ ꓔꓯ ꓠꓲꓹ ꓠꓵˍ ꓡꓳ꓿ ꓖꓳ ꓡꓱ ꓐꓯ ꓥ ꓟꓲ ꓟꓲ ꓠꓯ ꓕꓱ ꓟ ꓗꓪ ꓣꓳ ꓝꓴꓲ ꓬꓰ ꓗꓷ ꓟ ꓑꓶꓸ ꓓꓴ ꓟꓽ ꓜꓲ ꓟ ꓟꓽ ꓜꓳꓽ ꓟ ꓜꓳꓽˍ ꓟ ꓟꓲ ꓠꓯ ꓕꓱ ꓟ ꓗꓪ ꓣꓳ ꓫꓸ ꓔꓬ ꓪˍ ꓟ ꓐꓰ ꓕꓲ ꓡꓰ ꓗꓷ ꓡꓰˍ ꓡꓳ꓿ ꓔꓯ ꓥꓳꓽ ꓕꓲ ꓟ ꓐꓯ ꓠꓬ ꓬꓲ ꓡꓴꓽ ꓐꓱ ꓕꓲ ꓟ ꓗꓪ ꓥꓪꓸ ꓫꓵꓽ ꓥꓪꓸ ꓙꓰ ꓮꓽ ꓟꓬꓹ ꓔꓬ ꓡꓳ ꓐꓰ ꓕꓲ ꓤ ꓡꓯ꓿ ꓒ ꓪꓴꓸ ꓫꓬꓹ ꓕꓯ ꓠꓬ ꓬꓲ ꓡꓴꓽ ꓐꓱ ꓖꓳ ꓟ ꓠꓬ ꓢꓲꓽ ꓢꓲꓽ ꓫꓬ ꓫꓬ ꓡꓰ ꓥ ꓡꓳ꓿ ꓮꓽ ꓘꓶꓸ ꓜꓲꓻˍ ꓡꓳ꓿ ꓬꓲꓻ ꓙꓬ ꓟ ꓮꓽ ꓘꓶꓸ ꓫꓬꓹ ꓡꓳ꓿ ꓖꓳ ꓡꓱ ꓐꓯ ꓥ ꓟꓲ ꓥꓪꓸ ꓕꓲ ꓫꓵꓽ ꓟ ꓠꓬ ꓖꓳ ꓡꓱ ꓬꓲꓻ ꓙꓬ ꓔꓯ ꓠꓶꓻ ꓡꓰ ꓝꓲ ꓠꓹ ꓟ ꓐꓱ ꓶ ꓬꓲ ꓬꓲꓻ ꓔꓬ ꓡꓳ꓿ ꓬꓲꓻ ꓙꓬ ꓔꓯ ꓠꓶꓻ ꓡꓰ ꓝꓲ ꓠꓹ ꓟ ꓐꓱ ꓶ ꓕꓱ ꓡꓱ ꓐꓰ ꓫꓬꓼ ꓕꓵꓼˍ ꓟ ꓑꓶꓸ ꓓꓴ ꓠꓱꓸ ꓐꓯꓼ ꓥꓪꓸ ꓮꓽ ꓙꓵ ꓥ ꓟꓲ ꓬꓲꓻ ꓙꓬ ꓠꓶꓻˍ ꓟ ꓘꓴꓽ ꓠꓯꓸ ꓘꓴꓽ ꓗꓪ ꓔꓬ ꓪˍ ꓡꓳ꓿ ꓕꓱ ꓟ ꓡꓰ ꓐꓰ ꓣꓳ ꓟꓲ ꓠꓯ ꓕꓱ ꓟ ꓗꓪ ꓝꓴꓲ ꓕꓱ ꓟ ꓕꓲ ꓡ ꓟ ꓑꓶꓸ ꓓꓴ ꓣꓳ ꓠꓬ ꓟꓽ ꓔꓱꓹ ꓟꓽ ꓜꓳꓽ ꓢꓴ ꓐꓰ ꓕꓲ ꓪꓺꓼ ꓔꓬ ꓪˍ ꓡꓳ꓿ ꓥꓶˍ ꓟ ꓖꓳꓼˍ ꓟ ꓕꓱ ꓡꓱ ꓫꓵꓽ ꓞꓳ ꓤ ꓐꓴ ꓥ ꓟꓲ ꓕꓲ ꓡꓰ ꓔꓬ ꓪˍ ꓟ ꓑꓶꓸ ꓓꓴ ꓟꓲ ꓠꓯ ꓕꓱ ꓟ ꓗꓪ ꓠꓬ ꓣꓳ ꓟꓳꓻˍ ꓟ ꓠꓬ ꓢꓸ ꓙꓱ ꓓꓴ ꓪꓴꓽ ꓧꓶ ꓓꓴ ꓮꓽ ꓘꓶꓸ ꓓꓳ ꓡ ꓡꓳ꓿ ꓪꓴ-ꓢ ꓠꓬ ꓠꓵ ꓠꓲꓹ ꓥ ꓠꓬꓲ ꓮꓸ ꓫꓵ ꓑꓶꓸ ꓓꓴ ꓕꓱ ꓟ ꓔꓯ ꓬꓲ ꓠꓬ ꓖꓶ ꓬꓲ ꓝꓲˍ ꓡ ꓐꓰ ꓠ ꓠꓬꓲ ꓓꓴ ꓥ ꓟꓲ ꓙꓳˍ ꓡꓳ꓿ ꓥ ꓡꓳ꓿ ꓬꓲꓼ ꓤ ꓠꓬꓲ ꓤ ꓐꓴ꓾ ꓪꓴ-ꓢ ꓠꓬ ꓠꓵ ꓠꓲꓹ ꓥ ꓟ ꓑꓶꓸ ꓓꓴ ꓣꓳ ꓔꓯ ꓣꓳ ꓠꓲꓹ ꓫꓵˍ ꓟ ꓔꓯ ꓬꓲ ꓖꓶ ꓬꓲ ꓝꓲˍ ꓡꓳ꓿ ꓮ ꓡꓲꓳ ꓐꓯ ꓠꓬ ꓠꓵ ꓠꓲꓹ ꓠꓯꓸ ꓘꓴꓽ ꓗꓪ ꓮꓸ ꓫꓵ ꓥ ꓟꓲ ꓚꓲ ꓛꓬ ꓬꓲ ꓠꓲꓹ ꓫꓵˍ ꓟ ꓬꓲ ꓝꓲˍ ꓡꓳ꓿ ꓖꓳ ꓡꓱ ꓐꓯ ꓥ ꓟꓲ ꓣꓳ ꓠꓬ ꓣꓳ ꓬꓲ ꓝꓲꓸ ꓬꓲ ꓒꓯꓼ ꓣꓳ ꓟꓶˍ ꓟ ꓕꓱ ꓟ ꓬꓲ ꓫꓱꓹ ꓶꓼ ꓤ ꓫꓱꓹ ꓤ ꓕꓱ ꓟ ꓔꓯ ꓠꓬ ꓟꓽ ꓥ ꓗꓪ ꓣꓳ ꓣꓱꓽ ꓦ ꓗꓷˍ ꓡꓳ꓿ ꓪꓴ-ꓢ ꓔꓯ ꓠꓲꓹ ꓠꓵ ꓠꓹ ꓟ ꓐꓱ ꓶ꓾ ꓪꓴ-ꓢ ꓔꓯ ꓪ ꓜꓲ ꓠꓱꓽ ꓬꓰ ꓙ ꓠꓹ ꓟ ꓐꓱ ꓶ ꓟꓽ ꓫꓬꓼ ꓕꓲ ꓕꓲ ꓐꓰ ꓣꓳ ꓠꓬ ꓣꓳ ꓚꓲ ꓛꓬ ꓗꓹ ꓞꓲꓼ ꓓꓴ ꓣꓳ ꓫꓱꓽ ꓧꓪꓽ ꓗꓹ ꓞꓲꓼ ꓓꓴ ꓔꓯ ꓣꓳ ꓢꓲ ꓗꓷ ꓟ ꓑꓶꓸ ꓓꓴ ꓕꓱ ꓡꓱ ꓐꓰ ꓗꓹ ꓫꓵꓽ ꓥ ꓡꓳ꓿ ꓬꓲꓼ ꓤ ꓠꓬꓲ ꓤ ꓐꓴ꓾ ꓣꓳ ꓟꓲ ꓠꓯ ꓕꓱ ꓟ ꓗꓪ ꓫꓸ ꓔꓬ ꓕꓲ ꓑꓹ ꓗꓪ ꓠꓬ ꓕꓱ ꓡꓱ ꓫꓵꓽ ꓠꓬ ꓮ ꓕꓯ ꓥ ꓟꓲ ꓔꓳ ꓜꓳꓽ ꓪ ꓓꓴ ꓥꓳ꓿ ꓢ ꓙꓱ ꓟꓶꓽ ꓙꓱ ꓓꓴ ꓠꓲꓹ ꓢꓸ ꓓꓴ ꓕꓱ ꓡꓱ ꓫꓵꓽ ꓮ ꓡꓲ ꓮ ꓕꓯ ꓥ ꓟꓲ ꓔꓳ ꓜꓳꓽ ꓪ ꓓꓴ ꓥꓳ꓿ ꓖꓳ ꓡꓱ ꓐꓯ ꓥ ꓟꓲ ꓠꓲꓹ ꓟ ꓕꓽ ꓢ ꓕꓱ ꓟ ꓠꓬ ꓪꓴ-ꓢ ꓣꓳ ꓔꓯ ꓡꓳ ꓒꓰ ꓔ ꓟ ꓟꓽ ꓥ꓿ ꓬꓲ ꓠꓬ ꓣꓳ ꓐꓰ ꓔꓬ ꓢꓲ ꓠꓬꓲ ꓣꓳ ꓐꓰ ꓮ ꓕꓯ ꓥ ꓟꓲ ꓞꓳ ꓜꓳ ꓔꓬ ꓡꓳ꓿ ꓣꓳ ꓠꓬ ꓟꓽ ꓜꓲ ꓟꓽ ꓜꓳ ꓢꓴ ꓠꓯꓸ ꓘꓴꓽ ꓗꓪ ꓔꓬ ꓗꓪ ꓥ ꓟꓲ ꓬꓲ ꓠꓵ ꓠꓲꓹ ꓡꓰ ꓣꓳ ꓔꓯ ꓬꓲꓻ ꓙ ꓖꓶ ꓔꓬ ꓡꓳ ꓐꓯ ꓟ ꓔꓯ ꓙꓵꓻ ꓢꓲ ꓠꓬꓲ ꓫꓬꓼ ꓕꓱ ꓙꓰ ꓡꓯ ꓮꓽ ꓙꓵ ꓢꓴ ꓢ ꓟꓳ꓿ ꓕꓱ ꓕꓲ ꓑꓹ ꓗꓪ ꓠꓬ ꓔꓲ ꓒ ꓣꓳ ꓬꓲ ꓒꓴ ꓡꓲ ꓚ ꓟꓸ ꓖꓶ ꓡ ꓟ ꓠꓽ ꓠꓬꓲ ꓟ ꓔꓯ ꓒꓳꓹ ꓟꓸ ꓖꓶ ꓟ ꓚꓱꓹ ꓔꓯ ꓠꓽ ꓡꓳ ꓓꓴ ꓬꓲ ꓡꓯ꓿ ꓮꓽ ꓙꓵ ꓢꓴ ꓧꓪ ꓧꓪ꓿ ꓝꓴꓲ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓵꓽ ꓗꓪ ꓠꓬ ꓗꓽ ꓟꓽ ꓓꓲ ꓗꓪ ꓚꓳ ꓮꓸ ꓓꓶꓸ ꓡꓰ ꓠ ꓠꓬꓲ ꓔ ꓟ ꓔꓯ ꓢ ꓢꓷ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓙꓲ-ꓢꓴ ꓢꓲ ꓤ ꓐꓴ ꓚꓱ ꓒꓶꓽ ꓓꓳ ꓓ ꓡ ꓓꓳ ꓟꓽ ꓓ ꓡ꓾ ꓕꓲ ꓐꓱ ꓠꓯ ꓐꓯˍ ꓟ ꓠꓬ ꓔꓶꓽ ꓓꓳ ꓟꓽ ꓓ ꓐꓯˍ ꓡꓳ꓿ ꓕꓲ ꓐꓱ ꓠꓯ ꓐꓯˍ ꓟ ꓠꓬ ꓮꓸ ꓔꓲꓸ ꓔꓲꓸ ꓠꓽ ꓓꓳ ꓓ ꓥ ꓐꓯˍ ꓡꓳ꓿ ꓕꓲ ꓐꓱ ꓠꓯ ꓐꓯˍ ꓟ ꓠꓬ ꓢꓷꓸ ꓢꓶꓽ ꓙꓰ ꓠꓽ ꓓꓳ ꓓ ꓥ ꓐꓯˍ ꓡꓳ꓿ ꓕꓲ ꓐꓱ ꓠꓯ ꓐꓯˍ ꓟ ꓠꓬ ꓟꓬ ꓞꓲꓼ ꓜꓲꓻ ꓦ ꓟ ꓠꓽ ꓓꓳ ꓓ ꓥ ꓐꓯ ꓢꓴ ꓥ ꓟꓲ ꓙꓳˍ ꓡꓳ꓿ ꓖꓳ ꓡꓱ ꓠꓬꓲ ꓓꓳ ꓓ ꓟꓽ ꓓꓳ ꓓ ꓚꓱꓹ ꓔꓯ ꓟꓳꓸ ꓐꓯ ꓟꓸ ꓖꓶ ꓡꓯ ꓐꓰ ꓠ ꓠꓬꓲ ꓔ ꓟ ꓔꓯ ꓡꓳꓹ ꓬꓲ ꓟ ꓠꓬꓲꓽ ꓫꓵꓽ ꓠꓽ ꓗꓪ ꓬꓲ ꓪꓴꓸ ꓔꓯ ꓫꓵꓽ ꓠꓽ ꓗꓪ ꓠꓬ ꓬꓲꓼ ꓡ ꓟ ꓮꓽ ꓙꓵ ꓠꓬ ꓙꓲ ꓒꓶꓽ ꓥ ꓡꓳ꓿ ꓛꓱꓼ ꓡꓱꓼ ꓙꓲ ꓥ ꓟꓲ ꓬꓲꓼ ꓡ ꓠꓬ ꓙꓲ ꓒꓶꓽ ꓥ ꓡꓳ꓿ ꓟꓬ ꓞꓲꓼ ꓜꓲꓻ ꓦ ꓟ ꓥ ꓟꓲ ꓬꓲꓼ ꓡ ꓠꓬ ꓙꓲ ꓒꓶꓽ ꓥ ꓡꓳ꓿ ꓪꓲ-ꓢꓲ-ꓗꓲ꓾ ꓣꓴ꓾ ꓐꓲ-ꓬ ꓥ ꓟꓲ ꓬꓲꓼ ꓡ ꓠꓬ ꓙꓲ ꓒꓶꓽ ꓥ ꓡꓳ꓿ ꓙꓲ ꓒꓶꓽ ꓓꓳꓻ ꓢꓴ ꓥ ꓟꓲ ꓤ ꓟꓳ ꓢꓷꓸ ꓓꓳ ꓠꓹ ꓟ ꓐꓰ ꓔꓶ ꓟꓽ ꓓꓳ ꓠꓬ ꓮꓽ ꓘꓶꓸ ꓙꓲ ꓥ ꓐꓰ ꓐꓯ ꓟꓸ ꓖꓶ ꓡꓳ ꓬꓳ꓿ ꓡꓳꓹ ꓬꓲ ꓟ ꓕꓲ ꓫꓵꓽ ꓠꓽ ꓗꓪ ꓠꓬ ꓬꓲ-ꓢꓷ-ꓡꓰ ꓡ ꓞꓳ ꓐꓴ ꓡꓲꓽ ꓒꓲꓼ ꓙꓱ ꓔꓯ ꓛꓳꓽ ꓠꓬꓲ ꓠꓬ ꓛꓱꓼ ꓡꓱꓼ ꓐꓯˍ ꓟ ꓠꓬ ꓙꓲ ꓒꓶꓽ ꓢꓯꓼ ꓐꓽ ꓟ ꓥ ꓢꓷ ꓬꓲ-ꓢꓷ-ꓡꓰ ꓡ ꓞꓳ ꓐꓴ ꓓꓳꓻˍ ꓡꓳ꓿ ꓬꓲ ꓪꓽ ꓦꓲ ꓘꓳ ꓑꓯ ꓟꓶꓼ ꓘꓶꓽ ꓗꓪ ꓓꓳꓻˍ ꓟ ꓛꓱꓼ ꓡꓱꓼ ꓙꓲ ꓠꓬ ꓙꓲ ꓒꓶꓽ ꓢꓯꓼ ꓐꓽ ꓟ ꓥ ꓡꓳ꓿ ꓠꓬꓲꓸ ꓠꓬꓲ ꓕꓲ ꓞꓲꓼ ꓗꓪ ꓠꓬ 100 ꓩꓴꓸ ꓗꓪ ꓐꓰ 12 ꓩꓴꓸ ꓗꓪ ꓚꓳ 100 ꓩꓴꓸ ꓗꓪ ꓐꓰ 14 ꓩꓴꓸ ꓠꓬꓲꓽ ꓗꓴꓸ ꓚ ꓗꓪ ꓙꓳˍ ꓟ ꓛꓱꓼ ꓡꓱꓼ ꓙꓲ ꓥ ꓕꓯꓽ ꓢꓷꓸ ꓓꓳ ꓓ ꓥ꓿ 12 ꓙꓲꓽ ꓘꓪ ꓙꓳˍ ꓟ ꓥ ꓟꓲ ꓣꓱꓽ ꓟꓽ ꓓ꓾ 14 ꓓꓯꓽ ꓢ ꓙꓳˍ ꓟ ꓥ ꓟꓲ ꓣꓱꓽ ꓟꓽ ꓓ ꓐꓰ ꓕꓱ ꓡꓱ ꓐꓯ ꓔ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴˍ ꓐꓰ ꓝꓲ ꓓꓴ ꓐꓴ ꓟꓶꓽ ꓘꓶꓽ ꓙ ꓤ ꓑꓮꓲ ꓗꓪ ꓥ ꓟꓲ ꓬꓲ-ꓢꓷ-ꓡꓰ ꓡ ꓞꓳ ꓐꓴ ꓣꓱꓽˍ ꓟ ꓡꓰ ꓐꓰ ꓕꓲ ꓡꓰ ꓙꓲ ꓒꓶꓽ ꓢꓯꓼ ꓐꓽ ꓟ ꓔꓯ ꓬꓲ-ꓢꓷ-ꓡꓰ ꓡ ꓞꓳ ꓐꓴ ꓡꓲꓽ ꓒꓲꓼ ꓡꓰ ꓐꓰ ꓕꓲ ꓡꓰ ꓣꓱꓽ ꓗꓷꓳ ꓐꓯˍ ꓟ ꓔꓯ ꓡꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓠꓬ ꓢꓲꓽ ꓫꓬ ꓕꓶꓽ ꓗꓪ ꓙꓲ ꓒꓶꓽ ꓚꓱꓹ ꓔꓯ ꓟꓳꓸ ꓮ ꓡꓲ ꓐꓯ ꓔ ꓟ ꓚꓱꓹ ꓔꓯ ꓟꓳꓸ ꓛꓳꓽ ꓠꓬꓲ ꓓꓴ ꓡꓯ꓿ ꓢꓲꓽ ꓫꓬ ꓕꓶꓽ ꓗꓪ ꓛꓳꓽ ꓠꓬꓲ ꓠꓬ ꓙꓲ ꓒꓶꓽ ꓢꓯꓼ ꓐꓽˍ ꓟ ꓟꓽ ꓥ ꓠꓬ ꓙꓲ ꓒꓶꓽ ꓕꓱ ꓟ ꓓꓳꓽˍ ꓟ ꓠꓬ ꓝꓴꓲ ꓥ ꓡꓳ꓿ ꓔꓶ ꓓꓳ ꓟꓽ ꓓ ꓐꓯˍ ꓟ ꓠꓬ ꓟꓽ ꓙꓳ ꓐꓷ꓿ ꓖꓳ ꓡꓱ ꓥ ꓟꓲ ꓙꓲ ꓒꓶꓽ ꓕꓱ ꓟ ꓓꓳ ꓠꓬ ꓣꓳꓽ ꓔꓯ ꓟꓽ ꓙꓲˍ ꓟ ꓠꓯꓸꓼ ꓗꓪ ꓛꓲ ꓡ ꓝꓲˍ ꓟ ꓪꓴꓸ ꓠꓬꓲ ꓠꓲ ꓤ ꓟꓳ ꓠꓹ ꓟ ꓐꓯˍ ꓡꓳ꓿ ꓖꓳ ꓟ ꓪꓴꓸ ꓠꓬꓲ ꓠꓲ ꓙꓲ ꓒꓶꓽ ꓕꓱ ꓟ ꓠꓬ ꓣꓳꓽ ꓟꓽ ꓓꓳ ꓠꓬ ꓮꓽ ꓘꓶꓸ ꓙꓲ ꓥ꓿ ꓖꓳ ꓡꓱ ꓥ ꓟꓲ ꓓꓳ ꓢꓴ ꓠꓬ ꓤ ꓟꓳ ꓢꓷꓸ ꓓꓳ ꓠ ꓗꓹ ꓡꓳ꓿ ꓐꓯ ꓟꓴ ꓢꓯꓸ ꓟ ꓠꓬ ꓬꓲꓼ ꓠ ꓓꓳ ꓟꓽ ꓓ ꓐꓯˍ ꓟ ꓬꓲ ꓟꓸ ꓟꓲꓽ ꓥ ꓐꓷ꓿ ꓢꓲ ꓢꓲꓽ ꓫꓬ ꓕꓶꓽ ꓗꓪ ꓛꓳꓽ ꓠꓬꓲ ꓠꓬ ꓟꓴꓽ ꓖꓪ ꓕꓳ ꓶ ꓗꓪ ꓛꓱꓼ ꓡꓱꓼ ꓙꓲ ꓔꓯ ꓫꓱꓸ ꓖꓶˍ ꓟ ꓚꓱꓹ ꓕꓱ ꓡꓱ ꓐꓳ ꓔ ꓡꓳ꓿ ꓟꓴꓽ ꓖꓪ ꓕꓳ ꓶ 104 ꓕꓱ 14 ꓝꓲꓸˍ ꓐꓰ 15 ꓝꓲꓸ ꓗꓪ ꓛꓳꓽ ꓠꓬꓲ ꓠꓬ ꓬꓲ ꓡꓰ ꓙꓱꓽ ꓤ ꓐꓱ ꓶ ꓫꓵꓸ ꓣꓱꓻ ꓡ ꓝꓲˍ ꓡꓳ꓿ ꓟꓲ ꓠꓯ ꓗꓪ ꓐꓰ ꓜꓽ ꓓꓴ ꓙꓳ ꓠꓹ ꓟ ꓞꓳ ꓤ ꓐꓱ ꓶ ꓪꓳꓽ ꓫꓵꓽ ꓪꓳꓽ ꓙꓰ ꓣꓱꓻ ꓡ ꓝꓲˍ ꓡꓳ꓿ ꓞꓳ ꓤ ꓔꓯ ꓠꓲꓹ ꓒꓴ ꓡꓰ ꓝꓲˍ ꓟ ꓛꓱꓼ ꓡꓱꓼ ꓙꓲˍ ꓐꓰ ꓬꓲ ꓒꓬꓱꓽ ꓟꓬ ꓔꓯ ꓐꓽ ꓡꓱꓻ ꓡꓱ ꓐꓰ ꓗꓷ ꓡꓰ ꓝꓲˍ ꓟ ꓟꓲ ꓞꓶ ꓙꓳ ꓡ ꓝꓲˍ ꓡꓳ꓿ ꓞꓳ ꓤ ꓠꓲꓹ ꓟ ꓔꓯ ꓢꓯꓼ ꓔꓲꓹ ꓡꓰ ꓝꓲ ꓠꓹ ꓟ ꓜꓽ ꓓꓴ ꓙꓳ ꓡ ꓝꓲˍ ꓡꓳ ꓐꓰ ꓕꓱ ꓡꓱ ꓐꓯˍ ꓡꓳ꓿ ꓢꓲꓽ ꓫꓬ ꓕꓶꓽ ꓗꓪ ꓛꓳꓽ ꓠꓬꓲ ꓠꓬ 75 ꓗ ꓗꓪ ꓙꓲ ꓒꓶꓽ ꓢꓯꓼ ꓐꓽˍ ꓟ ꓙꓲ ꓒꓶꓽ ꓚꓱꓹ ꓔꓯ ꓟꓳꓸ ꓓꓳ ꓓ ꓓꓳ ꓟꓽ ꓓ ꓕꓱ ꓡꓱ ꓫꓵꓽ ꓔꓯ ꓐꓳ ꓔ ꓟ ꓙꓳ ꓐꓷ꓿ 1 ꓕꓲ-ꓟꓳ-ꓕꓲ-ꓪꓴ 5 ꓕꓱ 23 ꓝꓲꓸ ꓗꓪ ꓡꓰ ꓐꓳ ꓔ ꓥ ꓐꓯ ꓠꓬ ꓕꓱ ꓡꓱ ꓗꓳꓸ ꓑꓳꓸ ꓬꓲꓻ ꓙꓬ ꓡꓰ ꓕꓽ ꓓꓳ꓿ ꓠꓴ ꓦꓬꓼ ꓛꓲꓼ ꓐꓱ ꓶˍ ꓐꓰ ꓟꓽ ꓠꓽ ꓠ ꓠ ꓒꓳꓹ ꓡ ꓟ ꓑꓶꓸ ꓓꓴ ꓛꓱꓼ ꓡꓱꓼ ꓙꓲ ꓮꓸ ꓔꓲꓸ ꓔꓲꓸ ꓤ ꓣꓱꓽ ꓛꓰˍ ꓡꓳ꓿ ꓕꓱ ꓡꓱ ꓐꓳ ꓔ ꓡꓳ꓿ ꓖꓳ ꓡꓱ ꓠꓬꓲ ꓕꓱ ꓕꓲ ꓘꓴꓸ ꓗꓪ ꓮ ꓡꓲ ꓐꓯ ꓥ ꓐꓯ ꓠꓬ ꓧꓪꓽ ꓗꓳ ꓓꓱ ꓧꓪꓸ ꓧꓪ ꓔꓬ ꓟꓶ ꓠꓹ ꓟ ꓐꓱ ꓶ ꓬꓲꓻ ꓙꓬ ꓡꓰ ꓟꓽ ꓥ ꓥ ꓛꓱꓼ ꓡꓱꓼ ꓙꓲ ꓮꓸ ꓔꓲꓸ ꓔꓲꓸ ꓓꓳ ꓐꓰ ꓕꓱ ꓡꓱ ꓐꓯˍ ꓟ ꓔꓯ ꓡꓳꓸ ꓟꓳꓻ ꓪ ꓓꓽ ꓡꓳ꓿ ꓟ-ꓕꓲ-ꓕꓷ 11 ꓕꓱ 18 ꓝꓲꓸˍ ꓐꓰ 19 ꓝꓲꓸ ꓗꓪ ꓠꓬ ꓮ ꓡꓲ ꓐꓯ ꓥ ꓐꓯ ꓠꓬ ꓢꓲ ꓒꓽ ꓬꓰ-ꓢꓴ ꓡꓰ ꓐꓯˍ ꓟ ꓠꓬ ꓬꓳ-ꓦ ꓟꓽ ꓜꓽ ꓟꓽ ꓓꓳ ꓡ ꓠꓬ ꓬꓲ ꓔꓯ ꓠꓬ ꓠꓲꓽ ꓗꓪ ꓐꓰ ꓡꓻˍ ꓟ ꓥ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓬꓲ ꓜꓽ ꓢꓷꓸ ꓓꓳ ꓢꓷꓸ ꓡ ꓠꓬ ꓬꓲ ꓔꓯ ꓥ ꓟꓲ ꓤ ꓟꓬꓽ ꓓꓳ ꓟꓬꓽ ꓢꓴ ꓠꓲꓽ ꓗꓪ ꓐꓰ ꓡꓻˍ ꓟ ꓐꓰ ꓕꓱ ꓡꓱ ꓐꓯˍ ꓡꓳ ꓐꓰ ꓕꓱ ꓕꓲ ꓘꓴꓸ ꓗꓪ ꓡꓳꓸ ꓟꓳˍ ꓡꓳ꓿ ꓕꓱ ꓕꓲ ꓘꓴꓸ ꓗꓪ ꓢꓲ ꓒꓽ ꓬꓰ-ꓢꓴ ꓐꓯ ꓠꓲꓹ ꓫꓵˍ ꓟ ꓠꓬ ꓬꓲ ꓠꓬ ꓮꓽ ꓟꓬꓹ ꓓꓳꓽˍ ꓟ ꓔꓯ ꓐꓯ ꓠꓲꓹ ꓫꓵˍ ꓟ ꓟꓽ ꓥ꓿ ꓮꓸ ꓔꓲꓸ ꓔꓲꓸ ꓟꓬ ꓞꓲꓼ ꓐꓰ ꓶ ꓕꓱ ꓡꓱ ꓣꓱꓽˍ ꓟ ꓔꓯ ꓐꓯ ꓠꓲꓹ ꓫꓵˍ ꓟ ꓥ ꓪ꓿ ꓕꓲ ꓢꓯꓸ ꓢꓯꓸ ꓓꓳꓽˍ ꓟ ꓔꓯ ꓐꓯ ꓠꓲꓹ ꓫꓵˍ ꓟ ꓥ ꓪ꓿ ꓙꓲ ꓒꓶꓽ ꓮꓽ ꓟꓬꓹ ꓓꓳꓽˍ ꓟ ꓔꓯ ꓜ ꓟꓳ ꓠꓹ ꓟ ꓐꓰ ꓶ ꓠꓬꓽ ꓗ ꓗꓪ ꓣꓳꓽ ꓡꓳꓸ ꓟꓳꓻ ꓪ ꓓꓽ ꓡꓳ꓿ ꓥꓳꓽ ꓙꓱ ꓕꓶꓽ 20 ꓙꓲ ꓒꓶꓽ ꓠꓬ ꓡꓽ ꓞꓳ ꓔꓯ ꓜꓲ ꓔꓴ ꓡ ꓝꓲˍ ꓡꓳ꓿ ꓙꓵꓻ ꓪꓴꓸ ꓠꓬ ꓞꓳ ꓤ ꓔꓯ ꓢꓰ ꓡꓯꓽ ꓘꓳ ꓝꓲˍ ꓡꓳ꓿ ꓮꓽ ꓟ ꓬꓲˍ ꓟꓲ ꓙꓽ ꓜꓲꓼ ꓠꓲꓹ ꓟꓽ ꓙꓳ꓿ ꓕꓱ ꓕꓲ ꓘꓳꓸ ꓗꓪ ꓚꓱ ꓒꓶꓽ ꓓꓳ ꓟꓬꓽ ꓜꓲ ꓠꓬ ꓢꓴ ꓔꓯ ꓜꓲˍ ꓟ ꓕꓱ ꓡꓱ ꓫꓵꓽ ꓬꓲ ꓪꓴꓸ ꓒꓬꓱꓼ ꓡ ꓝꓲˍ ꓟ ꓥ ꓪ꓿ ꓕꓱ ꓕꓲ ꓘꓳꓸ ꓗꓪ ꓡꓲ ꓢꓴ ꓥꓳꓽ ꓪ ꓙꓳ ꓙꓲ ꓪꓴꓸ ꓐꓯˍ ꓐꓷ꓿ ꓧꓪꓽ ꓒꓴ ꓫꓵꓼ ꓥꓳꓽ ꓗꓪ ꓠꓬ ꓢꓴ-ꓕꓴ-ꓓꓵ ꓐꓯˍ ꓟ ꓥ ꓡꓳ꓿ ꓬꓲ ꓢꓯꓼ ꓮꓽ ꓘꓶꓸ ꓙꓳˍ ꓟ ꓙꓲ ꓒꓶꓽ ꓔꓯ ꓐꓯ ꓠꓯꓹ ꓫꓵˍ ꓟ ꓥ ꓪ꓿ ꓐꓯ ꓠꓯꓹ ꓫꓵˍ ꓟ ꓠꓬ ꓕꓱ ꓕꓲ ꓘꓳꓸ ꓗꓪ ꓡꓲꓽ ꓚꓲ ꓡꓰ ꓐꓰ ꓔꓳꓸ ꓫꓵꓽ ꓣꓯꓸ ꓪꓲ-ꓢꓲ-ꓗꓲ ꓡꓰ ꓐꓰ ꓬꓲ ꓢꓯꓼ ꓮꓽ ꓟꓬꓹ ꓙꓳˍ ꓟ ꓔꓯ ꓐꓯ ꓠꓯꓹ ꓫꓵˍ ꓟ ꓥ ꓪ꓿ ꓕꓱ ꓡꓱ ꓫꓵꓽ ꓓꓳꓻˍ ꓠꓬ ꓢꓰꓼ ꓡꓯꓽ ꓘꓳˍ ꓟ ꓗ ꓡ ꓥꓳ ꓐꓰ ꓕꓱ ꓡꓱ ꓐꓯˍ ꓡꓳ꓿ ꓖꓳ ꓟ ꓡꓰ ꓟꓽ ꓞꓲ ꓮꓽ ꓟꓬꓹ ꓓꓳ ꓢꓴ ꓠꓬ ꓬꓲꓼ ꓠ ꓗꓪ ꓛꓲ ꓓꓳ ꓢꓴ ꓠꓬ ꓚꓬꓼ ꓜꓲꓼ ꓠꓲꓹ ꓟꓽ ꓙꓳ ꓐꓰ ꓕꓱ ꓡꓱ ꓐꓯˍ ꓡꓳ꓿ ꓗ-ꓡ-ꓕꓲ-ꓬ 5 ꓕꓱ 21 ꓝꓲꓸ ꓗꓪ ꓠꓬ ꓢꓴ ꓔꓯ ꓵꓽ ꓠꓵˍ ꓟ ꓝꓴꓲ ꓧꓪˍ ꓟ ꓚꓱ ꓒꓶꓽ ꓬꓰˍ ꓟ ꓕꓱ ꓕꓲ ꓘꓳꓸ ꓗꓪ ꓚꓱ ꓒꓶꓽ ꓬꓰˍ ꓟ ꓓꓵꓽ-ꓗꓷ-ꓠꓯ ꓐꓰ ꓕꓱ ꓡꓱ ꓐꓯˍ ꓡꓳ꓿ ꓗꓪ ꓐꓳ ꓫꓵꓽ ꓗꓪ ꓚꓳ ꓠꓲ ꓐꓯ ꓟꓴ ꓢꓷꓸˍ ꓟ ꓠꓬ ꓚꓱ ꓒꓶꓽ ꓮ ꓕꓽ ꓟꓲ ꓓꓳꓻˍ ꓢꓴ ꓔꓯ ꓐꓱ ꓫꓵꓽ ꓥ ꓪ꓿ ꓟꓽ ꓓꓳ ꓟꓽ ꓓ ꓬꓰˍ ꓢꓴ ꓔꓯ ꓐꓯ ꓠꓲꓹ ꓫꓵˍ ꓟ ꓥ ꓪ꓿ ꓕꓱ ꓡꓱ ꓫꓵꓽ ꓬꓰ ꓟꓽ ꓓ꓿ ꓢꓴ ꓔꓯ ꓢꓰꓼˍ ꓟ ꓕꓱ ꓡꓱ ꓫꓵꓽ ꓠꓬ ꓝꓴꓲ ꓓꓽ ꓟ ꓥ ꓡꓳ ꓐꓰ ꓕꓱ ꓡꓱ ꓐꓯˍ ꓟ ꓔꓯ ꓡꓳꓸ ꓟꓳꓻ ꓪ ꓓꓽ ꓡꓳ꓿ ꓥꓳꓽ ꓙꓱ ꓕꓶ 31 ꓕꓱ 4 ꓝꓲˍ ꓐꓰ 5 ꓝꓲꓸ ꓗꓪ ꓮ ꓡꓲ ꓐꓯˍ ꓥ ꓐꓯˍ ꓠꓬ ꓙꓲ ꓒꓶꓽ ꓠꓬ ꓪꓸ ꓔꓲ ꓣꓱꓽ ꓢꓴ ꓐꓴ ꓐꓱ ꓶ ꓟꓽ ꓥ꓿ ꓪꓸ ꓔꓲ ꓐꓴˍ ꓟꓲ ꓙꓲ ꓒꓶꓽ ꓓꓳ ꓟꓽ ꓓ꓿ ꓢꓲꓽ ꓒ ꓐꓴˍ ꓟꓲ ꓙꓲ ꓪꓴꓸ ꓔꓯ ꓠꓲꓹ ꓥꓪꓸ ꓠꓬ ꓟꓽ ꓜꓳ꓿ ꓮꓽ ꓧꓪꓹ ꓬꓲ ꓪꓽ ꓠꓬ ꓓꓳ ꓢꓲ ꓙꓲꓽ ꓗ ꓔꓯ ꓟꓲ ꓡꓰ ꓟꓽ ꓢꓷ꓿ ꓫꓸ ꓙꓵ ꓟꓶꓽ ꓙꓵ ꓢꓴ ꓐꓯ ꓟꓵ ꓔꓯ ꓫꓬꓹ ꓟꓽ ꓔꓱꓹ ꓟ ꓟꓽ ꓢꓷ ꓕꓱ ꓡꓱ ꓐꓯ ꓔ ꓡꓳ꓿ ꓕꓱ ꓕꓲ ꓘꓳꓸ ꓗꓪ ꓙꓲ ꓒꓶꓽ ꓠꓬ ꓓꓵꓽ ꓙꓽ ꓗꓴꓸ ꓔ ꓟ ꓔꓯ ꓟꓶꓽ ꓡꓰ ꓝꓲˍ ꓟ ꓧꓪꓸ ꓟꓽ ꓛꓵꓽ ꓗꓷ ꓡꓰ ꓝꓲˍ ꓟ ꓥꓳꓽ ꓡꓰ ꓝꓲˍ ꓟ ꓥ ꓡꓳ ꓐꓰ ꓕꓱ ꓡꓱ ꓐꓯˍ ꓟ ꓥ ꓡꓳ꓿ ꓙꓲ ꓒꓶꓽ ꓮꓽ ꓟꓬꓹ ꓓꓳ ꓢꓴ ꓠꓬ ꓓꓵꓽ ꓙꓽ ꓗꓴꓸ ꓔ ꓟ ꓠꓲꓸ ꓟ ꓐꓬꓺ ꓡꓰ ꓝꓲˍ ꓟ ꓧꓪꓸ ꓟꓽ ꓛꓵꓽ ꓡꓰ ꓝꓲˍ ꓟ ꓥꓳꓽ ꓡꓰ ꓝꓲˍ ꓟ ꓚꓱꓹ ꓔꓯ ꓐꓯˍ ꓟ ꓥ ꓪ꓿ ꓢꓲꓽ ꓫꓬ ꓕꓶꓽ ꓗꓪ ꓛꓱꓼ ꓡꓱꓼ ꓙꓲ ꓐꓯˍ ꓟ ꓠꓬ ꓬꓲꓼ ꓡ ꓟ ꓥ ꓢꓲ ꓠꓲ ꓜꓽ ꓟꓳꓻ ꓠꓹ ꓟ ꓐꓱ ꓶ ꓐꓯˍ ꓟ ꓮꓽ ꓘꓶꓸ ꓙꓳ ꓐꓷ꓿ ꓠꓬꓲꓸ ꓠꓬꓲ ꓕꓲ ꓞꓲꓼ ꓗꓪ ꓣꓳ ꓐꓲ-ꓬ ꓐꓯˍ ꓟ ꓕꓱ ꓟ ꓠꓬ ꓬꓲ ꓢꓯꓼ ꓮꓽ ꓘꓶꓸ ꓟꓽ ꓙꓳ꓿ ꓖꓳ ꓡꓱ ꓥ ꓟꓲ ꓬꓲ-ꓢꓷ-ꓡꓰ-ꓡ ꓞꓳ ꓐꓳ ꓓꓳꓽˍ ꓟ ꓠꓬ ꓕꓱ ꓟꓬ ꓟꓽ ꓞꓲ ꓐꓲ-ꓬ ꓓꓯꓽ ꓢ ꓕꓲ ꓩꓴꓸ ꓗ ꓔꓬ ꓬꓲ ꓢꓯꓼ ꓙꓳˍ ꓟ ꓥ ꓟ ꓪꓴꓸ ꓠꓬꓲ ꓠꓲ ꓕꓱ ꓟ ꓔꓯ ꓜꓽ ꓟꓳꓻ ꓠꓹ ꓟ ꓐꓯˍ ꓟ ꓥ ꓐꓷ꓿ ꓖꓳ ꓟ ꓡꓰ ꓐꓰ ꓕꓲ ꓡꓰ ꓪꓯꓼ ꓐꓯˍ ꓟ ꓛꓱꓼ ꓡꓱꓼ ꓙꓲ ꓥ ꓟꓲ ꓡꓰ-ꓪꓰ 10 ꓕꓱ 9 ꓝꓲꓸ꓾ ꓬꓲ-ꓢ-ꓬ 5 ꓕꓱ 11 ꓝꓲꓸ꓾ ꓡꓴꓽ ꓘꓹ ꓕꓶ 1 ꓕꓱ 15 ꓝꓲꓸ ꓗꓪ ꓕꓱ ꓡꓱ ꓐꓯ ꓔ ꓐꓷ꓿ ꓪꓯꓼ ꓐꓯˍ ꓟ ꓛꓱꓼ ꓡꓱꓼ ꓙꓲˍ ꓐꓰ ꓢꓴ-ꓕꓴ-ꓓꓵ ꓐꓯˍ ꓟ ꓬꓲ ꓢꓯꓼ ꓮꓽ ꓟꓬꓹ ꓙꓳˍ ꓟ ꓟ ꓙꓲ ꓒꓶꓽ ꓡꓯꓼ ꓚꓲ ꓕꓱ ꓡꓱ ꓫꓵꓽ ꓠꓬ ꓔꓲ ꓫꓬꓹ ꓓꓰ ꓕꓱ ꓡꓱ ꓗ ꓡ ꓟ ꓔꓯ ꓐꓯ ꓟꓸ ꓖꓶ ꓡ ꓐꓷ꓿ ꓣꓳ-ꓟ 14 ꓕꓱ 20 ꓝꓲꓸˍ ꓐꓰ 21 ꓝꓲꓸ ꓗꓪ ꓡꓰ ꓐꓯˍ ꓥ ꓐꓯ ꓠꓬ ꓜꓽ ꓓꓴ ꓑꓶꓸ ꓓꓴ ꓪꓴ-ꓢ ꓟꓬꓱꓽ ꓔꓯ ꓔꓽ ꓒꓬꓹ ꓗꓷ ꓜꓽ ꓓꓴ ꓥ ꓔ ꓑꓳꓸ ꓠꓽ ꓚꓵ ꓚꓵ ꓫꓬꓹ ꓟ ꓥ ꓡꓳ꓿ ꓖꓳ ꓡꓱ ꓥ ꓟꓲ ꓜꓽˍ ꓟ ꓗꓪ ꓐꓰ ꓢꓴ ꓔꓯ ꓡꓱꓸ ꓗꓷ ꓝꓲˍ ꓟ ꓠꓬ ꓟꓽ ꓙꓲˍ ꓟ ꓥ ꓡꓳ꓿ ꓧꓪꓽ ꓤ ꓥ ꓟꓲ ꓙꓲ ꓓꓳ ꓥ ꓟꓲ ꓮꓸ ꓫꓵ ꓬꓰˍ ꓥ ꓟꓲ ꓬꓲꓼ ꓤ ꓠꓬꓲ ꓤ ꓐꓴ ꓔꓯ ꓡꓱꓸ ꓗꓷ ꓝꓲˍ ꓕꓯ ꓠꓽ ꓟꓽ ꓙꓲˍ ꓟ ꓥ ꓡꓳ꓿ ꓕꓱ ꓕꓲ ꓘꓳꓸ ꓗꓪ ꓣꓳ ꓔꓯ ꓮꓸ ꓫꓵ ꓐꓯˍ ꓥ ꓐꓯ ꓠꓬ ꓙꓲ ꓒꓶꓽ ꓓꓰꓽ ꓟꓽ ꓥ꓿ ꓜꓽˍ ꓟ ꓥ ꓔ ꓑꓳꓸ ꓜꓽ ꓠꓬꓲꓽ ꓜꓲ ꓓꓳ ꓠꓬꓲꓽ ꓜꓲˍ ꓠꓬ ꓝꓴꓲ ꓥ ꓡꓳ꓿ ꓢꓴ ꓔꓯ ꓡꓱꓸ ꓗꓷ ꓝꓲˍ ꓟ꓾ ꓢꓴ ꓔꓯ ꓠꓲꓹ ꓟ ꓐꓬ ꓡꓰ ꓝꓲˍ ꓟ꓾ ꓢꓴ ꓔꓯ ꓟꓽ ꓙꓲˍ ꓟ ꓠꓯꓸꓼ ꓗꓪ ꓛꓲ ꓡꓰ ꓝꓲˍ ꓟ ꓮꓽ ꓙꓵ ꓠꓬ ꓝꓴꓲ ꓥ ꓡꓳ꓿ ꓕꓱ ꓐꓱ ꓓꓵꓽ ꓙꓽˍ ꓟ ꓠꓬ ꓙꓲ ꓒꓶꓽ ꓬꓰˍ ꓟ ꓓꓰꓽ ꓝꓴꓲ ꓓꓵꓽ ꓙꓽˍ ꓡꓳ꓿ ꓖꓳ ꓡꓱ ꓟꓽ ꓥ꓿ ꓜꓽ ꓠꓬꓲꓽ ꓜꓲ ꓓꓳ ꓠꓬꓲꓽ ꓜꓲ ꓬꓲꓻ ꓙꓬ ꓥ ꓟꓲ ꓓꓳ ꓠꓬꓲꓽ ꓜꓲˍ ꓠꓬ ꓝꓴꓲ ꓥ ꓡꓳ꓿ ꓜꓽ ꓪꓳ ꓡꓳꓸ ꓪꓳ ꓥ ꓟꓲ ꓜꓽ ꓠꓬꓲꓽ ꓜꓲˍ ꓠꓬ ꓝꓴꓲ ꓥ ꓡꓳ꓿ ꓢꓲꓽ ꓫꓬ ꓕꓶ ꓮꓽ ꓟꓬꓹ ꓖꓼ ꓗꓪ ꓜꓽ ꓠꓬꓲꓽ ꓜꓲ ꓓꓳ ꓠꓬꓲꓽ ꓜꓲˍ ꓟ ꓠꓬ ꓝꓴꓲ ꓥ ꓡꓳ ꓐꓰ ꓕꓱ ꓡꓱ ꓐꓯ ꓔ ꓡꓳ꓿ 1 ꓗꓳ-ꓡꓳ-ꓕꓴ ꓕꓶ 10 ꓕꓱ 31 ꓝꓲꓸ ꓗꓪ ꓐꓯˍ ꓟ ꓠꓬ ꓮꓸ ꓫꓵ ꓜꓽ ꓥ ꓟꓲ ꓮꓸ ꓫꓵ ꓓꓳ ꓥ ꓟꓲ ꓪꓴ-ꓢ ꓪꓽ ꓠꓬꓲˍ ꓟ ꓟꓬꓱ ꓓꓳꓽ ꓔꓯ ꓟꓬꓽ ꓡ ꓝꓲˍ ꓟ ꓟꓬꓱꓽ ꓬꓰ ꓠꓹ ꓟ ꓣꓳ ꓔꓯ ꓟꓸ ꓖꓶ ꓡ ꓡꓳ꓿ ꓙꓲ-ꓢꓴ ꓢꓲ ꓤ ꓐꓴ ꓠꓯꓸꓼ ꓗꓪ ꓬꓲ-ꓢꓷ-ꓡꓰ ꓡ ꓞꓳ ꓐꓴˍ ꓐꓰ ꓳ-ꓣꓳ-ꓑ ꓐꓯˍ ꓟ ꓐꓶꓽ ꓓꓴꓽ ꓕꓲ ꓛꓱꓽ ꓗꓪ ꓔꓬ ꓟ ꓟꓵꓽ ꓗꓪ ꓐꓰ ꓡꓻˍ ꓟ ꓙꓲ-ꓢꓴ ꓢꓲ ꓤ ꓐꓴ ꓘꓴ ꓜꓲ ꓞꓳ ꓠꓯꓸꓼ ꓗꓪ ꓠꓬ ꓓꓳ ꓓ ꓓꓳ ꓟꓽ ꓓ ꓥ ꓟꓲ ꓟꓽ ꓐꓯˍ ꓐꓷ꓿ ꓮ ꓡꓲꓳ ꓐꓯ ꓠꓬ ꓬꓲ-ꓢꓷ-ꓡꓰ ꓡ ꓞꓳ ꓐꓴ ꓡꓰ ꓒꓲꓼ ꓠꓯꓸꓼ ꓗꓪ ꓓꓳꓽˍ ꓟ ꓙꓳˍ ꓟ ꓪꓴꓸ ꓠꓬꓲ ꓠꓲ ꓗꓸ ꓕꓯ ꓕꓯ ꓞꓲ ꓗꓪ ꓚꓳꓸ ꓡꓰ ꓫꓶꓸ ꓡ ꓟ ꓙꓳˍ ꓟ ꓪꓴꓸ ꓠꓬꓲ ꓠꓲ ꓕꓱ ꓡꓰ ꓮꓸ ꓔꓲꓸ ꓔꓲꓸ ꓓꓳꓽˍ ꓟ ꓙꓳˍ ꓐꓷ ꓥ꓿ ꓖꓳ ꓡꓱ ꓥ ꓟꓲ ꓮ-ꓟꓯ-ꓣꓲ-ꓗ ꓕꓲ ꓛꓱꓽ ꓔꓯ ꓢꓲ ꓗꓪ ꓚꓳꓸ ꓡ ꓟ ꓙꓲ-ꓢꓴ ꓢꓲ ꓤ ꓐꓴ ꓘꓴ ꓜꓲ ꓞꓳ ꓠꓯꓸꓼ ꓗꓪ ꓠꓬ ꓓꓳ ꓟꓽ ꓓ ꓐꓯˍ ꓟ ꓕꓱ ꓡꓱ ꓫꓵꓽ ꓠꓬꓽ ꓠꓬꓲ ꓙꓳˍ ꓐꓷ ꓥ꓿ ꓕꓱ ꓠꓬꓲꓽ ꓟ ꓔꓯ ꓛꓳꓽ ꓠꓬꓲ ꓠꓬ ꓗꓸ ꓕꓯ ꓕꓯ ꓞꓲ ꓗꓪ ꓚꓳꓸ ꓡꓰ ꓫꓶꓸ ꓡ ꓟ ꓡꓲꓽ ꓒꓲꓼ ꓚꓱꓹ ꓔꓯ ꓜꓳꓽ ꓢꓴ ꓐꓴ ꓠꓬ ꓜꓽ ꓟꓽ ꓓ ꓓꓳ ꓟꓽ ꓓ ꓟꓽ ꓐꓯˍ ꓥ ꓟꓲ ꓡꓲꓽ ꓒꓲꓼ ꓚꓱꓹ ꓔꓯ ꓟꓽ ꓛꓳꓽ ꓛꓳꓽ ꓢꓲꓽ ꓫꓬ ꓕꓶꓽ ꓔꓯ ꓓꓰꓽ ꓛꓳꓽ ꓢꓲ ꓠꓲ ꓕꓲ ꓐꓱ ꓗꓴ ꓞꓳ ꓠꓬ ꓜꓽ ꓟꓽ ꓓ ꓓꓳ ꓟꓽ ꓓ ꓕꓱ ꓡꓱ ꓐꓯˍ ꓟ ꓥ ꓐꓷ꓿ ꓖꓳ ꓡꓱ ꓥ ꓟꓲ ꓕꓲ ꓐꓱ ꓠꓬ ꓓꓳ ꓟꓽ ꓓ ꓐꓯˍ ꓥ ꓟꓲ ꓪꓰ ꓢꓲ ꓗꓲ ꓠꓽ ꓠꓲ ꓟꓬ ꓞꓲꓼ ꓡꓰ ꓚꓵ ꓔꓯ ꓟꓬ ꓞꓲꓼ ꓜꓲ ꓦ ꓟ ꓥ ꓟꓲ ꓟꓬ ꓞꓲꓼ ꓛꓱꓼ ꓡꓱꓼ ꓙꓲ ꓥ ꓟꓲ ꓓꓳ ꓓ ꓥ ꓐꓯ ꓢꓷꓸ ꓠꓲ ꓓꓳ ꓢꓷꓸ ꓠꓲ ꓠꓱꓸ ꓐꓯꓼ ꓢꓴ ꓔꓯ ꓠꓽ ꓠꓲ ꓜꓲ ꓢꓴ ꓥ ꓟꓲ ꓕꓱ ꓡꓱ ꓙꓳˍ ꓡꓳ꓿ ꓕꓱ ꓟ ꓥ ꓟꓲ ꓬꓲ ꓟꓸ ꓟꓲ ꓟꓽ ꓙꓳˍ ꓟ ꓕꓲ ꓫꓵꓽ ꓥ ꓡꓳ꓿ ꓠꓬꓲꓸ ꓠꓬꓲ ꓣꓳ ꓑ ꓙꓽ ꓡꓳꓹ ꓟ ꓔꓯ ꓛꓳꓽ ꓠꓬꓲ ꓠꓬ ꓪꓯꓼ ꓐꓯˍ ꓟ ꓛꓱꓼ ꓡꓱꓼ ꓙꓲ ꓥ ꓟꓲ ꓪꓴ-ꓢ ꓡꓰ ꓘꓶꓽ ꓡ ꓟ ꓡꓯꓼ ꓫꓴ ꓓꓽ ꓟ ꓥ ꓡꓳ ꓐꓰ ꓐꓯˍ ꓟ ꓡꓰ ꓐꓰ ꓕꓲ ꓡꓰ ꓤ ꓠꓬꓲ ꓜꓲ ꓓꓳ ꓠꓬꓲ ꓜꓲ ꓠꓬ ꓝꓴꓲ ꓓꓽ ꓟ ꓥ ꓡꓳ꓿ ꓟꓽ ꓙꓲˍ ꓟ ꓠꓯꓸꓼ ꓗꓪ ꓛꓲ ꓡꓰ ꓝꓲˍ ꓟ ꓥ ꓡꓳ ꓐꓯˍ ꓡꓳ꓿ ꓙꓲ ꓒꓴꓽ ꓕꓱ ꓟ ꓕꓲ ꓗꓶꓸ ꓓꓳ ꓠꓬ ꓗꓹ ꓛꓲ ꓡꓰ ꓝꓲ ꓠꓲꓹ ꓟ ꓢ ꓡꓰ ꓝꓲˍ ꓡꓳ꓿ ꓠꓬꓲ ꓗꓶꓸ ꓓꓳ ꓠꓬ ꓤ ꓘꓹ ꓛꓱꓼ ꓡ ꓥ ꓐꓰ ꓕꓱ ꓡꓱ ꓐꓯˍ ꓡꓳ꓿ ꓢ ꓗꓶꓸ ꓓꓳ ꓠꓬ ꓞꓳ ꓛꓲꓽ ꓗꓷ ꓡꓰꓳ ꓐꓰ ꓕꓱ ꓡꓱ ꓐꓯˍ ꓡꓳ꓿ ꓡꓲ ꓗꓶꓸ ꓓꓳ ꓠꓬ ꓮꓸ ꓠꓽ ꓗꓷ ꓡꓰꓳ꓿ ꓮ ꓡꓲꓳ ꓐꓯ ꓠꓬ ꓮꓸ ꓠꓽ ꓘꓳ ꓘꓳ ꓓꓵꓽ ꓠꓽ ꓗꓷ ꓡꓰꓳ꓿ ꓮꓸ ꓠꓽ ꓡꓰ ꓐꓰ ꓙꓰ ꓠꓽ ꓗꓷ ꓡꓰꓳ꓿ ꓥꓪꓽ ꓗꓶꓸ ꓓꓳ ꓠꓬ ꓞꓳ ꓟꓳꓻ ꓗꓷ ꓡꓰꓳ꓿ ꓫꓵꓻ ꓪ ꓡꓰ ꓐꓰ ꓗꓷ ꓡꓰꓳ꓿ ꓮ ꓡꓲꓳ ꓐꓯ ꓠꓬ ꓔꓴ ꓟꓽ ꓘꓵ ꓡꓰꓳ꓿ ꓮꓸ ꓫꓵ ꓥ ꓟꓲ ꓓꓵꓽ ꓙꓽ ꓟꓽ ꓗꓴꓸ ꓡꓰꓳ꓿ ꓖꓳ ꓟ ꓪꓴꓸ ꓠꓬꓲ ꓠꓲ ꓠꓬꓲꓸ ꓠꓬꓲ ꓕꓱ ꓟ ꓔꓯ ꓣꓳ ꓛꓳꓽ ꓠꓬꓲ ꓠꓬ ꓟꓽ ꓤ ꓟꓽ ꓓꓳ ꓟ ꓠꓬ ꓮꓽ ꓘꓶꓸ ꓙꓲ ꓥ꓿ ꓝꓲ ꓓꓴ ꓐꓴ ꓡꓰ ꓐꓯˍ ꓟ ꓡꓰ ꓐꓰ ꓟꓽ ꓤ ꓟꓽ ꓓꓳ ꓟ ꓠꓬ ꓮꓽ ꓘꓶꓸ ꓙꓲ ꓥ꓿ ꓖꓳ ꓡꓱ ꓥ ꓟꓲ ꓮꓸ ꓔꓲꓸ ꓔꓲꓸ ꓤ ꓤ ꓢꓴ ꓥ ꓟꓲ ꓬꓲꓼ ꓠ ꓓꓳ ꓟꓽ ꓓ ꓤ ꓟꓽ ꓓ꓿ ꓖꓳ ꓟ ꓠꓬ ꓝꓴꓲ ꓥ ꓡꓳ ꓐꓰ ꓣꓳ ꓔꓯ ꓟꓸ ꓖꓶ ꓡ ꓟ ꓥ ꓡꓳ꓿ ꓙꓲ ꓒꓶꓽ ꓓꓳˍ ꓟ ꓔꓯ ꓤ ꓟꓶ ꓓꓴ ꓬꓰ ꓡꓯ ꓟꓽ ꓓꓳ ꓠꓬ ꓮꓽ ꓘꓶꓸ ꓙꓲˍ ꓟ ꓥ ꓡꓳ꓿ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓳ-ꓡꓳ ꓬꓰ ꓟꓲ ꓡꓲ ꓐꓳ ꓔ ꓢꓲ ꓠꓬꓲ ꓬꓲ ꓝꓲ ꓛꓬ ꓗꓪ ꓔ ꓟ ꓡꓲ ꓢꓴ ꓫꓵꓽ ꓔꓯ ꓠꓲꓹ ꓠꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿